ꓧꓪ ꓕꓱ ꓕꓲ ꓙꓰ ꓫꓸ ꓢꓴ ꓟꓶ ꓢꓴˍ ꓐꓰ ꓫꓸ ꓕꓱˍ ꓟ ꓚꓱꓹ ꓗꓪ ꓠꓬ ꓞꓳ ꓤ ꓮꓽ ꓟꓬꓹ ꓐꓲ ꓶ ꓙꓲ ꓖꓴ ꓙꓳˍ ꓟ ꓚꓱꓹ ꓔꓯ ꓟꓳꓸ ꓑꓸ ꓫꓬꓼ ꓪꓴꓽ ꓡ ꓟꓴ ꓡ ꓚꓱꓹ ꓑꓸ ꓫꓬꓼ ꓐꓲ ꓶ ꓙꓲ ꓖꓴ ꓙꓳˍ ꓟ ꓚꓱꓹ ꓔꓯ ꓝꓸ ꓢꓷ ꓐꓯ ꓟꓸ ꓗꓷ ꓓꓴ ꓥꓳ꓿ ꓞꓳ ꓤ ꓪꓴꓽ ꓡ ꓟꓴ ꓡ ꓚꓱꓹ ꓐꓲ ꓶ ꓟꓬꓱꓽ ꓬꓰˍ ꓕꓯ ꓞꓳ ꓤ ꓕꓲ ꓣꓳ ꓐꓲ ꓶ ꓟꓽ ꓥ ꓠꓬ ꓞꓳ ꓜꓴꓻ ꓕꓲ ꓜꓴ ꓐꓲ ꓶ ꓟꓽ ꓥ ꓠꓬ ꓞꓳ ꓤ ꓕꓱ ꓐꓱ ꓐꓲ ꓶˍ ꓓꓰꓽ ꓟꓬꓱꓽ ꓬꓰˍ ꓠꓬ ꓕꓱ ꓟ ꓠꓬ ꓑꓸ ꓫꓵꓽ ꓐꓲ ꓶ ꓪꓴꓽ ꓡ ꓟꓴ ꓡ ꓚꓱꓹ ꓟꓬꓱꓽ ꓬꓰˍ ꓟ ꓐꓯˍ ꓟ ꓬꓲ ꓟꓸ ꓟꓲꓽ ꓟꓽ ꓙꓳ꓿ ꓖꓳ ꓟ ꓑꓶꓸ ꓓꓴ ꓠꓲ ꓑꓸ ꓫꓵꓽ ꓐꓲ ꓶ ꓪꓴꓽ ꓡ ꓟꓴ ꓡ ꓚꓱꓹ ꓐꓯˍ ꓠꓬ ꓟꓬꓱꓽ ꓬꓰˍ ꓕꓯ ꓞꓳ ꓤ ꓕꓲ ꓣꓳ ꓣꓳ ꓐꓲ ꓶˍ ꓓꓰꓽ ꓕꓱ ꓡꓰ ꓬꓰˍ ꓟ ꓟꓽ ꓥ ꓥ꓿ ꓞꓳ ꓤ ꓔꓯ ꓒꓯꓽ ꓢꓲ ꓬꓰˍ ꓟ ꓟꓽ ꓥ ꓥ꓿ ꓞꓳ ꓤ ꓕꓲ ꓐꓱ ꓔꓯ ꓜꓲ ꓦꓲ ꓔ ꓟ ꓟꓽ ꓥ ꓥ꓿ ꓞꓳ ꓤ ꓙꓲ-ꓢꓴ ꓙꓲ ꓖꓴ ꓙꓳˍ ꓟ ꓐꓲ ꓶ ꓟꓬꓱꓽ ꓬꓰ ꓢꓯꓼ ꓕꓵꓼ ꓠ ꓗꓹ ꓡꓳ꓿ ꓠꓬꓲꓽ ꓧꓪꓹ ꓕꓲ ꓧꓪꓹ ꓟ ꓪ-ꓔꓲ-ꓗꓷ ꓗꓪ ꓙꓰ ꓜꓲꓼ ꓓꓴ ꓗꓪ ꓠꓬ ꓗꓴꓷꓼ ꓟꓬꓱꓽ ꓬꓰ ꓢꓴ ꓙꓲ-ꓢꓴ ꓢꓲꓽ ꓒ ꓮꓽ ꓟ ꓥ ꓟꓲ ꓑꓸ ꓫꓬꓼ ꓐꓴ ꓙꓲ ꓖꓴ ꓙꓳˍ ꓟ ꓐꓲ ꓶ ꓣꓱꓽ ꓬꓰˍ ꓟ ꓥ ꓔ ꓑꓳꓸ ꓪꓴꓽ ꓡ ꓟꓴ ꓡ ꓚꓱꓹ ꓔꓯ ꓬꓰ ꓠ ꓡꓳꓼ ꓥ꓿ ꓞꓳ ꓤ ꓮꓽ ꓙꓵ ꓢꓴ ꓐꓱ ꓶ ꓐꓯ ꓢꓲ ꓚꓲꓸ ꓛꓬ ꓜꓴ ꓐꓱ ꓶˍ ꓓꓰꓽ ꓪꓴꓽ ꓡ ꓟꓴ ꓡ ꓠ ꓚꓲꓸ ꓛꓬ ꓜꓴ ꓐꓱ ꓶˍ ꓓꓰꓽ ꓢꓲ ꓠꓲ ꓠꓲꓹ ꓟ ꓐꓽˍ ꓟ ꓕꓱ ꓡꓱ ꓬꓰˍ ꓟ ꓟꓬꓱꓽ ꓥ ꓔ ꓑꓳꓸ ꓔꓯ ꓜ ꓟꓳ ꓠ ꓡꓳꓼ ꓥ ꓐꓰ ꓕꓱ ꓡꓱ ꓐꓯ ꓔ ꓡꓳ꓿ ꓙꓵꓽ ꓪ ꓑꓯꓹ ꓟꓶ ꓢꓴ ꓗꓴꓷꓼ ꓔꓯ ꓙꓵꓽ ꓢꓴ ꓐꓴ ꓠꓬ ꓔꓱꓹ ꓚꓵˍ ꓟ ꓑꓸ ꓫꓬꓼ ꓮꓽ ꓙꓵ ꓪꓴꓽ ꓡ ꓟꓴ ꓡ ꓚꓱꓹ ꓥ ꓔ ꓑꓳꓸ ꓔꓯ ꓞꓳ ꓤ ꓮꓽ ꓙꓵ ꓪꓴꓽ ꓡ ꓟꓴ ꓡ ꓚꓱꓹ ꓔꓯ ꓚꓵ ꓚꓵ ꓬꓲ ꓓꓵ ꓛꓬ ꓢꓷ ꓢꓯꓼ ꓕꓵꓼ ꓠ ꓡꓳꓼ ꓥ꓾ ꓬꓰ ꓠ ꓡꓳꓼ ꓥ꓿ ꓙꓲ-ꓢꓴ ꓢꓲꓽ ꓒ ꓐꓴ ꓠꓬ ꓞꓳ ꓤ ꓮꓽ ꓙꓵ ꓢꓴ ꓐꓱ ꓶ ꓟꓽ ꓙꓳ ꓟꓽ ꓓ ꓟ ꓣꓱꓽ ꓬꓰˍ ꓟ ꓥ ꓔ ꓑꓳꓸ ꓬꓲꓻ ꓙ ꓔ ꓙ ꓠ ꓡꓳꓼ ꓥ꓿ ꓤ ꓪꓳꓻ ꓡꓳꓸ ꓪꓳ ꓖꓪꓽ ꓓꓴ ꓖꓪꓽ ꓟꓶꓸ ꓚꓳ ꓢ ꓔꓬ ꓢ ꓠꓹ ꓟ ꓐꓱ ꓶ ꓟꓲ ꓠꓯ ꓢꓷꓸ ꓠꓲꓹ ꓐꓱ ꓶ ꓡꓲꓽ ꓒꓲꓼ ꓛꓳ ꓚꓱꓹ ꓐꓱ ꓶ ꓧꓪꓸ ꓧꓪꓸ ꓔꓬ ꓟꓶ ꓠꓹ ꓟ ꓐꓱ ꓶ ꓕꓱ ꓡꓱ ꓫꓵꓽ ꓮꓽ ꓙꓵ ꓣꓱꓽ ꓬꓰˍ ꓟ ꓥ ꓔ ꓑꓳꓸ ꓞꓳ ꓤ ꓮꓽ ꓙꓵ ꓢꓷꓸ ꓡꓰ ꓠ ꓐꓯ ꓑꓶ ꓢꓲ ꓬꓰ ꓖꓶ ꓠ ꓡꓳꓼ ꓥ꓿ ꓔꓲ ꓒ ꓪꓸ ꓔꓲ ꓒꓳ-ꓡꓳ ꓛꓳꓼ ꓡꓰ ꓐꓯˍ ꓟ ꓠꓬ ꓑꓸ ꓫꓬꓼ ꓪꓴꓽ ꓡ ꓟꓴ ꓡ ꓚꓱꓹ ꓔꓯ ꓶꓻ ꓡꓯꓼ ꓟꓴˍ ꓟ ꓚꓱꓹ ꓕꓯ ꓟ ꓔꓯˍ ꓓꓰꓽ ꓟꓳꓻˍ ꓟ ꓟꓽ ꓥ ꓥ꓿ ꓠꓱꓸ ꓐꓯꓼ ꓔꓯ ꓥ ꓟꓲ ꓟꓳꓻ ꓠ ꓡꓳꓼ ꓥ꓿ ꓶꓻ ꓡꓯꓼ ꓚꓱꓹ ꓪꓴꓽ ꓡ ꓟꓴ ꓡ ꓟ ꓓꓰꓽ ꓠꓬ ꓞꓳ ꓤ ꓪꓴꓽ ꓡ ꓟꓴ ꓡ ꓟ ꓟꓽ ꓥ꓿ ꓐꓲ ꓜꓲꓼˍ ꓟ ꓪꓴꓽ ꓡ ꓟꓴ ꓡ ꓚꓱꓹ ꓥ ꓕꓯꓽ ꓢꓲ ꓐꓯ ꓟꓵ ꓢꓯꓸ ꓟ ꓠꓬ ꓢꓷꓸ ꓠꓲꓹ ꓔꓯ ꓢꓲ ꓧꓪꓸ ꓧꓪꓸ ꓔꓬ ꓟꓶ ꓠꓹ ꓟ ꓔꓬ ꓢ ꓙꓳ ꓢ ꓠꓹ ꓟ ꓕꓱ ꓡꓱ ꓫꓵꓽ ꓮꓽ ꓙꓵ ꓥ ꓕꓯꓽ ꓢꓲ ꓠꓲ ꓐꓲ ꓜꓲꓼˍ ꓟ ꓪꓴꓽ ꓡ ꓟꓴ ꓡ ꓟ ꓐꓯˍ ꓟ ꓥ ꓡꓳ꓿ ꓞꓳ ꓤ ꓕꓲ ꓣꓳ ꓡꓰ ꓕꓲ ꓣꓳ ꓐꓱ ꓶ ꓪꓴꓽ ꓡ ꓟꓴ ꓡ ꓠ ꓬꓲꓻ ꓐ ꓡ ꓟ ꓥ ꓕꓯꓽ ꓢꓲ ꓠꓲ ꓐꓲ ꓜꓲꓼˍ ꓟ ꓐꓯˍ ꓟ ꓬꓲ ꓟꓸ ꓟꓲ ꓙꓳˍ ꓡꓳ꓿ ꓶꓻ ꓡꓯꓼ ꓟꓴˍ ꓟ ꓠꓯꓸꓼ ꓗꓪ ꓪꓴꓽ ꓡ ꓟꓴ ꓡ ꓟ ꓢꓳ ꓤ ꓕꓲ ꓣꓳ ꓡꓰ ꓕꓲ ꓣꓳ ꓪꓴꓽ ꓡ ꓟꓴ ꓡ ꓟ ꓐꓯˍ ꓟ ꓠꓬ ꓒꓯꓹ ꓟꓽ ꓙꓲˍ ꓟ ꓚꓱꓹ ꓥ ꓡꓳ꓿ ꓮ ꓡꓲꓳ ꓐꓯ ꓠꓬ ꓪꓴꓽ ꓡ ꓟꓴ ꓡ ꓐꓯ ꓠꓬ ꓶꓻ ꓡꓯꓼ ꓟꓴˍ ꓟ ꓚꓱꓹ ꓗꓪ ꓥ ꓟꓲ ꓠꓱꓸ ꓐꓯꓼ ꓚꓱꓹ ꓗꓪ ꓥ ꓟꓲ ꓮꓽ ꓙꓵ ꓪꓴꓽ ꓡ ꓟꓴ ꓡ ꓟ ꓪꓴꓸ ꓠꓬꓲ ꓠꓲ ꓶꓻ ꓡꓯꓼ ꓟꓴˍ ꓟ ꓓꓰꓽ ꓪꓴꓽ ꓡ ꓟꓴ ꓡ ꓟ ꓔꓯ ꓪꓴꓽ ꓡ ꓟꓴ ꓡ ꓐꓯˍ ꓟ ꓟꓽ ꓥ꓿ ꓮꓽ ꓙꓵ ꓕꓲ ꓣꓳ ꓡꓰ ꓕꓲ ꓣꓳ ꓕꓲ ꓜꓴ ꓡꓰ ꓕꓲ ꓜꓴ ꓮꓽ ꓙꓵ ꓪꓴꓽ ꓡ ꓟꓴ ꓡ ꓕꓯꓽ ꓢꓲ ꓠꓲ ꓪꓴꓽ ꓡ ꓟꓴ ꓡ ꓐꓯˍ ꓟ ꓥ ꓡꓳ꓿ ꓔꓲ ꓒ ꓪꓸ ꓔꓲ ꓡꓰ ꓢꓸ ꓢꓲ ꓐꓯˍ ꓟ ꓠꓬ ꓪꓴ-ꓢ ꓡꓰ ꓙꓽ ꓗꓷ ꓔ ꓟ ꓪꓴꓽ ꓡ ꓟꓴ ꓡ ꓓꓴ ꓔꓶ ꓐꓬꓱꓽ ꓠꓯꓸꓼ ꓗꓪ ꓞꓳ ꓤ ꓮꓽ ꓙꓵ ꓠꓬ ꓪꓴꓽ ꓡ ꓟꓴ ꓡ ꓚꓱꓹ ꓠꓯꓸꓼ ꓗꓪ ꓟꓬꓱꓽ ꓬꓰ ꓠꓹ ꓟ ꓘꓴꓻ ꓔ ꓟ ꓙꓳˍ ꓡꓳ꓿ ꓞꓳ ꓤ ꓕꓲ ꓣꓳ ꓡꓰ ꓕꓲ ꓣꓳ ꓪꓴꓽ ꓡ ꓟꓴ ꓡ ꓠꓹ ꓟ ꓚꓲꓸ ꓛꓬ ꓞꓲꓼ ꓗꓪ ꓣꓱꓽ ꓬꓰˍ ꓟ ꓥ ꓔ ꓑꓳꓸ ꓐꓲ ꓜꓲꓼ ꓡ ꓠꓹ ꓟ ꓐꓱ ꓶ ꓪꓴ-ꓢ ꓠꓬ ꓘꓴꓻ ꓔ ꓟ ꓙꓳˍ ꓡꓳ꓿ ꓛꓱꓽ ꓟꓳˍ ꓟ ꓕꓲ ꓠꓬꓲ ꓗꓪ ꓚꓳˍ ꓡꓰ ꓟꓬꓽ ꓠꓬꓲ ꓐꓶꓹ ꓠꓬꓲ ꓪꓴꓽ ꓡ ꓟꓴ ꓡ ꓠ ꓬꓲ ꓢꓶꓽ ꓓꓱꓽ ꓡ ꓠ ꓦꓬꓳꓼ ꓡ ꓠꓹ ꓟ ꓐꓱ ꓶ ꓞꓳ ꓤ ꓕꓲ ꓣꓳ ꓡꓰ ꓕꓲ ꓣꓳ ꓔꓯ ꓢꓯꓼ ꓪꓽ ꓙꓽ ꓜꓲꓼ ꓠꓲꓹ ꓢꓲ ꓠꓲꓹ ꓮꓽ ꓙꓵ ꓖꓶ ꓔ ꓟ ꓥ ꓡꓳ꓿ ꓣꓳ ꓑꓸ ꓕꓲ ꓗꓪ ꓙꓳˍ ꓟ ꓮꓽ ꓙꓵ ꓔꓯ ꓢꓳ ꓣꓴ ꓐ ꓡ ꓠꓹ ꓟ ꓙꓽ ꓜꓲꓼ ꓠꓲꓹ ꓢꓲ ꓠꓲꓹ ꓚꓲꓸ ꓛꓬ ꓔꓱꓹ ꓚꓲꓸ ꓛꓬ ꓢꓯꓼ ꓕꓵꓼ ꓐ ꓡ ꓢꓲ ꓢꓳ ꓐ ꓡ ꓟ ꓕꓱ ꓡꓱ ꓫꓵꓽ ꓢꓯꓼ ꓪꓽ ꓮꓽ ꓙꓵ ꓔꓯ ꓪꓴ-ꓢ ꓠꓬ ꓞꓳ ꓤ ꓔꓯ ꓚꓰꓼ ꓔ ꓕꓯ ꓡꓰ ꓐꓰ ꓔꓶ ꓔ ꓟ ꓥ ꓡꓳ꓿ ꓔꓶ ꓐꓬꓱꓽ ꓛꓬ ꓔ ꓟ ꓥ ꓡꓳ꓿ ꓞꓳ ꓤ ꓙꓽ ꓜꓲꓼ ꓠꓲꓹ ꓢꓲ ꓠꓲꓹ ꓐꓰ ꓞꓳ ꓤ ꓕꓲ ꓣꓳ ꓚꓲꓸ ꓛꓬ ꓠꓲꓹ ꓫꓵˍ ꓟ ꓡꓰ ꓐꓰ ꓔꓬ ꓐ ꓡ ꓟ ꓕꓱ ꓡꓱ ꓫꓵꓽ ꓮꓽ ꓙꓵ ꓔꓯ ꓪꓴ-ꓢ ꓠꓬ ꓞꓳ ꓤ ꓕꓲ ꓣꓳ ꓐꓲ ꓜꓲꓼ ꓡꓰ ꓠꓹ ꓟ ꓐꓱ ꓶ ꓡꓰ ꓟꓽ ꓞꓲ ꓚꓱꓹ ꓙˍ ꓟ ꓣꓱꓽ ꓛꓰ ꓐꓱ ꓶ ꓢꓯꓼ ꓕꓵꓼ ꓐ ꓡ ꓟ ꓶꓻ ꓐꓯˍ ꓟ ꓕꓱ ꓟ ꓔꓯ ꓥ ꓟꓲ ꓪꓴ-ꓢ ꓠꓬ ꓖꓶ ꓔ ꓟ ꓥ ꓡꓳ꓿ ꓖꓳ ꓟ ꓠꓬ ꓞꓳ ꓤ ꓕꓲ ꓣꓳ ꓟꓽ ꓓ ꓪꓴꓽ ꓖꓳ ꓡꓰˍ ꓟ ꓚꓲꓸ ꓛꓬ ꓔꓱꓹ ꓚꓲꓸ ꓛꓬ ꓓꓵꓽ ꓙꓽ ꓞꓰꓻ ꓐ ꓡ ꓟ ꓐꓰ ꓬꓲꓻ ꓐ ꓡ ꓟ ꓚꓲꓸ ꓛꓬ ꓞꓲꓼ ꓔꓯ ꓐꓲ ꓜꓲꓼ ꓡꓰ ꓝꓲˍ ꓟ ꓟꓽ ꓓ ꓟꓴ ꓖꓴ ꓡꓰˍ ꓟ ꓞꓳ ꓤ ꓕꓲ ꓣꓳ ꓪꓴꓽ ꓡ ꓟꓴ ꓡ ꓚꓱꓹ ꓥ ꓡꓳ꓿ ꓟꓸ ꓟꓲ ꓔꓯ ꓕꓲ ꓘꓳ ꓗꓪ ꓠꓽ ꓢꓲ ꓓꓴ ꓥꓳ꓿ ꓫꓵꓻ ꓡ ꓟ ꓕꓲ ꓫꓵꓽ ꓠꓽ ꓗꓪ ꓝꓸ ꓢꓲ ꓠ ꓠꓽ ꓓꓴ ꓬꓰ ꓡꓯ꓿